ᖃᕆᑕᐅᔭᕆᐊᕐᓂᖅᐱᑐᐃᓐᓇᐅᙱᒻᒪᑦ. ᑕᒪᒃᑯᐊ ᓴᓇᙳᐊᖅᑕᐅᕙᒃᑐᑦ ᐃᓄᐃᑦ ᐃᓕᖅᑯᓯᖏᓐᓂᒃ ᐃᓅᓯᖏᓐᓂᓪᓗ ᐱᓯᒪᖕᒪᑕ. ᐃᓚᖏᓪᓗ ᐅᓂᒃᑳᖅᑐᐊᓂᒃ ᐱᓯᒪᓪᓗᑎᒃ. ᑕᒪᒃᑯᐊ ᓴᓇᙳᐊᖅᐸᒃᑐᑦ ᐃᓚᖏᑦ ᐊᔪᕈᓐᓃᑦᑎᐊᓲᖑᒻᒪᑕ ᖃᐅᔨᒪᔭᐅᑦᑎᐊᓕᖅᖢᑎᒡᓗ ᓴᓇᙳᐊᒃᑲᐅᓂᖏᓐᓄᑦ. ᑕᐃᒪᓕ ᑖᓐᓇ ᐃᓚᒋᔭᐅᖃᑕᐅᔪᖅ ᒪᒃᑯᒃᑑᒐᓗᐊᖅᖢᓂ ᐃᒡᓗᓕᖕᒥᐅᑕᖅ ᓇᑖᖅ ᐅᖔᓛᖅ ᐋᓗᕚᒧᑦ ᐱᓕᕆᔭᖅᑐᓗᐊᖅᓯᒪᖕᒪᑦ ᐱᓇᓱᐊᕈᓰᒃ ᒪᕐᕉᒃ ᑕᑲᓇᓃᓪᓗᓂ. ᖃᓄᐃᓕᐅᓚᐅᕐᒪᖔᑦ ᑕᑯᓚᐅᕐᓚᕗᑦ. One problem. And the second is try this likeness of the people and because I get focused. Round it off a bit. Like, I don't mind making it smaller beyond it in proportion. But we can also concentrate the roundness. Okay. Yeah. Instead of quick cut, yeah, quick cut. Start shaping it a bit. Yeah, start shaping, start making a red ball. Okay. Shoulder. Oh, yeah. And then I'll get that kind of look. But no, different. So you gotta do the Yeah. But it will be good at that size, right? Yeah. ᑕᒪᐅᖓ ᐋᑐᕚᒧᑦ ᖃᓄᐃᑦᑕᖅᑐᖅᓯᒪᖕᒪᑦ? ᐃᓕᓐᓂᐊᖅᑎᑦᑎᔭᖅᑐᖅᓯᒪᕗᖓ ᑕᒫᙵᑦ ᖃᓪᓗᓈᓂᒃ ᓴᓇᙳᐊᕐᓂᕐᒧᑦ ᓴᓇᙳᐊᒐᒃᓴᓂᒃ. ᑭᒃᑯᓐᓂᒃ ᕿᖁᔭᐅᓯᒪᒐᕕᑦ ᐃᓕᓐᓂᐊᖅᑎᑦ? ᑖᒃᑯᓇᙵᑦ IAF-ᑯᓐᓂᑦ ᑕᒪᐅᙵᖅᑎᑕᐅᓯᒪᔪᖓ ᐃᓕᓐᓂᐊᖅᑎᑦᑎᖁᔭᐅᓪᓗᖓ ᑖᒃᑯᓂᖓ ᖃᓪᓗᓈᓂᒃ. ᖃᓪᓗᓈᖏᓐᓇᐅᔾᔮᓚᐅᙱᑦᑐᑦ ᑭᒃᑭᑐᐃᓐᓇᑦᑎᐊᒧᑦ ᒪᑐᐃᖓᓚᐅᖅᓯᒪᖕᒪᑦ ᑖᓐᓇ ᐃᓕᓐᓂᐊᕐᓂᐅᓂᐊᖅᑐᖅ ᐱᓇᓱᐊᕈᓯᕐᒧᑦ ᐊᑕᐅᓯᕐᒧᑦ. ᑕᐃᒪᓕ ᐃᓕᓐᓂᐊᖅᑐᖃᓕᓚᐅᖅᑐᖅ 8-ᓂᒃ. ᐃᓕᓐᓂᐊᖅᑎᑦᑎᔪᖓ 8-ᓂᒃ. ᑖᒃᑯᐊ ᐃᓕᓐᓂᐊᖅᑎᑕᑎᑦ ᑕᒫᙵᑦ ᑲᓇᑕᒥᙶᖅᑐᐃᓐᓇᐅᕕᑦ? ᑕᒫᙵᑦ ᑲᓇᑕᒥᙶᖅᑐᐃᓐᓇᑦᑎᐊᑦ ᑭᓯᐊᓂ ᓄᓇᓕᖕᓂ ᐊᔾᔨᒌᙱᑦᑐᓂᙶᖅᓯᒪᔪᑦ ᑎᓴᒪᐸᓗᖕᓂᖃᐃ. ᐃᓄᖕᒥᓪᓕ ᐃᓕᓐᓂᐊᖅᑐᖃᕆᕙ? ᐃᓄᖕᒥ ᐃᓕᓐᓂᐊᖅᑐᖃᕆᓪᓗᓂ, ᑖᓐᓇ ᖃᐅᔨᒪᓪᓗᒍᓗ ᐃᓕᓐᓂᐊᖃᑕᐅᔪᖅ ᓯᕋᐱᐅᒃ ᐃᒡᓗᓕᖕᒥᐅᑕᕕᓂᖅ. ᑕᒫᓂ, ᐃᓛ ᐃᒡᓗᓕᖕᒥᐅᑕᐅᔪᖅ ᑕᒪᐅᙵᖅᓯᒪᒐᒥ ᐃᓕᓐᓂᐊᕈᒪᒐᒥ ᑕᕝᕗᖓ ᑖᓐᓇ ᑭᒃᑯᑎᓐᓇᑦᑎᐊᓄᑦ ᒪᑐᐃᖓᓚᐅᕐᒪᑦ ᐃᓕᓐᓂᐊᖃᑕᐅᔪᖅ. Put my thing in. I drilled the hole in the base and one in the, I hope it's straight. Crossing my fingers. ᑕᒪᓐᓇ ᑭᓱᑐᐃᓐᓇᕐᒧᑦ ᐃᓕᓐᓂᐊᕐᓂᖅ ᐊᑐᕐᓂᖃᐃᓐᓇᐅᔭᕐᒪᑦ ᑭᓱᑐᐃᓐᓇᑦᑎᐊᒥᒃ ᐃᓕᓐᓂᐊᕋᓱᖅᖢᓂ. ᑖᓐᓇ ᐅᒃᐱᕆᖕᒥᒐᒃᑯ ᓴᓇᙳᐊᕐᓂᖅ, ᑖᒃᑯᓄᖓ Ottawa School of Art-ᒧᑦ ᐃᓕᓐᓂᐊᖅᑎᑦᑎᔪᒪᓕᓚᐅᕐᒥᒐᒪ ᐃᓛ ᒪᑐᐃᖓᔪᖃᓕᕐᒥᖕᒪᑦ. ᑖᒃᑯᐊ ᐃᓕᓐᓂᐊᖅᑎᑕᒃᑲ ᑭᒃᑯᑐᐃᓐᓇᑦᑎᐊᖑᔪᑦ ᖃᓪᓗᓈᖑᓪᓗᑎᒡᓗ ᐃᓄᒃᑖᖅᖢᓂᓗ ᑕᒪᓐᓇ ᖁᕕᐊᓇᑦᑎᐊᓪᓚᕆᖕᒪᑦ. ᐱᓇᓱᐊᕈᓯᑐᐃᓐᓇᐅᒐᓗᐊᖅ ᑖᓐᓇ ᐃᓕᓐᓂᐊᖅᑎᑦᑎᔾᔪᑎᒋᔭᕋ ᓴᓇᙳᐊᕐᓂᖅ. ᑕᒫᓂ Ottawa School of Art ᐃᓕᓐᓂᐊᕐᕕᒡᔪᐊᖓᑦ. ᖁᕕᐊᓇᓪᓚᕆᒃᑐᖅ ᐊᒻᒪᓗ ᐱᓇᓱᕕᒡᔪᐊᕐᒪᑕ ᐃᓚᖏᑦ ᐊᔪᕋᓗᐊᖅᖢᑎᒃ, ᐃᓚᖏᑦ ᐊᔪᙱᑦᑎᐊᓪᓚᕆᒃᖢᑎᒡᓗ, ᐅᕙᓐᓂᓪᓘᓐᓃᑦ ᐊᔪᙱᓐᓂᖅᓴᐅᖅᑰᔪᖅ ᐃᓚᖏᑦ ᑖᒃᑯᐊ ᐃᓕᓐᓂᐊᖅᑎᓐᓇᓱᒃᑕᒃᑲ. ᐅᖃᐅᑎᓚᐅᕋᒃᑭᑦ ᑕᐃᒪ ᐊᑕᐅᓯᐅᒐᓗᐊᒥᒡᓘᓐᓃᑦ ᐱᐊᓂᒃᓯᓪᓚᕈᑎᒃ ᓲᖃᐃᒻᒪ ᓯᕗᓪᓕᖅᐹᕆᖕᒪᔾᔪᒃ ᐃᓚᖏᑦ. ᓯᕗᓪᓕᖅᐹᖃᓪᓚᕆᖕᒪᑕ ᓴᓇᙳᐊᕐᓂᕐᒥᒃ ᐅᔭᖅᑲᒥᒃ. ᓴᓇᙳᐊᒐᒃᓴᒥᒃ. ᐃᓚᖏᑦ ᐱᒋᐊᓕᓵᑦᑎᐊᖅᑐᑦ ᐅᔭᖅᑲᒥᒃ. ᓴᓇᙳᐊᒐᒃᓴᒥᒃ. ᐃᓚᖏᑦ ᐊᒃᑐᖅᓯᓚᐅᖅᓯᒪᙱᑦᑎᐊᖅᑐᑦ ᓴᓇᔭᕆᐊᖅ. ᑭᓯᐊᓂᓕ ᐱᓇᔪᕕᒡᔪᐊᖅᑐᑦ ᐃᓚᖏᑦ ᓴᐱᓕᑦᑎᐊᒻᒪᕆᖃᑦᑕᖅᑐᒐᓗᐊᑦ ᑭᓯᐊᓂ ᐊᑏᖅᑐᑐᐃᓐᓇᖅᐸᒃᖢᒋᑦ ᐱᒋᐊᕈᖕᓂᒃ ᑭᓯᐊᓂ ᐱᐊᓂᖕᓂᐊᖅᑕᐃᑦ ᑕᐃᒪᓐᓇᐃᓕᐅᖅᑐᖃᑦᑕᖅᑕᒃᑲ ᐃᓚᖏᑦ. ᐃᓛ ᐊᔭᐅᓗᐊᙱᑕᒃᑲ ᐊᔭᐅᖅᑕᐅᓗᐊᖅᖢᓂ ᐃᓕᑦᑎᕙᓪᓕᐊᖅᑰᔨᓐᓇᙱᒻᒪᑦ. ᐊᔭᐅᓗᐊᖃᑦᑕᙱᑕᒃᑲ ᑭᓯᐊᓂ ᐊᔪᙱᑕᒥᒃᑎᒍᑦ ᐋᖅᑭᒃᓯᕙᓪᓕᐊᖃᑦᑕᖅᑐᑦ. Yeah, I'm just trying to get some symmetry inside. So we got one side. You don't think it'll work? Yeah. So you don't worry about going to the grain of the stone, you can go against it. Okay. Yeah, so just lean into it. This guy just tries to run. ᓕᐹᕐᓗᒻᒥᙳᐊᔭᕆᐊᖃᕐᓂᐊᕋᒪ, ᓕᐹᕐᓗᒻᒥ It's kind of plain. Exactly. It's the movement of that is straight. So Yeah. It's like Before there was some kind of, like, waves. Yeah. And there's water here, so Yeah. 'Cause from this part, there's Yeah. You can see. So this is why I, with the darker shell area here, Yeah. I think I'm gonna make some sort of a dolphin Yeah. thing here. It may come away. I just felt that there was a dolphin coming into this here. And I don't really see any feathers on that side. You see dolphin when you're there. Yeah. Or is it hard to see dolphin? You think you have enough? Yeah. Yeah. ᑎᕝᕕᒋᒋᐊᕐᓕᑦᑕᒃᑲ ᓴᓇᙳᐊᒐᒃᓴᕐᒨᙱᑦᑐᖅ. ᑭᓯᐊᓂ ᐋᖅᑭᒃᓯᓂᕐᒥᒃᑕᐅᖅ ᐊᔾᔨᒌᙱᑦᑐᓂᒃ ᐃᓚᖏᑦ ᓴᓇᖃᑦᑕᓲᖑᒻᒪᑕ. ᑖᒃᑯᐊ ᐃᓕᓐᓂᐊᖅᑎᑕᒃᑲ ᐃᓚᖏᑦ. ᓴᓇᙳᐊᒐᒃᓴᐅᑉ ᐊᓯᐊᓂᒃ ᐋᖅᑭᒃᓯᖃᑦᑕᕐᒥᔪᑦᑕᐅᖅ ᑕᒫᓂ ᐱᖅᑯᓯᒥᖕᓂ.